ꓠꓬꓲꓸ ꓟꓲ 2023 ꓘꓳꓼ 5 ꓦ 29 ꓠꓬꓲ ꓢꓲ ꓒꓽ ꓕꓲ ꓠꓬꓲ ꓠꓯꓼ ꓝꓲꓸ ꓗꓪ ꓪꓴ-ꓢ ꓡꓰ ꓣꓳ ꓔꓯ ꓧꓪꓸ ꓧꓪ ꓧꓳꓽ ꓗꓴꓸ ꓖꓶ ꓡ ꓠꓬꓲ ꓓꓽ ꓪꓴꓸ ꓗꓪ ꓪꓴ-ꓢ ꓔꓯ ꓫꓸ ꓟꓳ꓿ ꓣꓳ ꓮ ꓡꓲ ꓗꓪ ꓔꓬ ꓢꓴ ꓥ ꓟꓲ ꓪꓴ-ꓢ ꓔꓯ ꓫꓸ ꓟꓳˍ ꓟ ꓠꓲꓹ ꓟ ꓕꓯˍ ꓟꓲ ꓣꓳ ꓗꓴꓸ ꓝꓲ ꓬꓲ ꓪꓴꓸ ꓔꓲ ꓡꓰ ꓐꓯ ꓠꓲꓹ ꓫꓵ ꓪ꓿ ꓳ ꓡꓱ ꓠꓲ ꓣꓳ ꓠꓬꓲꓸ ꓟꓲ ꓠꓯꓼ ꓝꓲꓸ ꓗꓪ ꓪꓴ-ꓢ ꓐꓯ ꓘꓶ ꓢꓳ ꓣꓳ ꓠꓹ ꓟ ꓟꓸ ꓟꓲ ꓠꓬꓲ ꓝꓲꓸ ꓟꓸ ꓟꓲ ꓠꓬꓲ ꓝꓲꓸ ꓵ ꓓꓴ ꓥ꓿ ꓳ ꓢꓲ ꓠꓲ ꓣꓳ ꓠꓬꓲꓸ ꓟꓲ ꓞꓳ ꓠꓹ ꓟ ꓬꓲ ꓕꓲ ꓟꓳꓽ ꓠꓬ ꓥ ꓟ ꓠꓬ ꓥ ꓡꓳ꓾ ꓟꓽ ꓥ ꓟ ꓠꓬ ꓟꓽ ꓥ ꓐꓯˍ ꓟ ꓬꓲ ꓕꓲ ꓟꓳꓽ ꓳ ꓡꓱ ꓐꓰ ꓣꓳ ꓢꓲ ꓠꓲ ꓣꓳ ꓢꓳ ꓣꓳ ꓓꓴ ꓬꓰ ꓡꓯ꓿ ꓳ ꓡꓱ ꓠꓲ ꓬꓲ ꓪꓴꓸ ꓕꓲ ꓝꓲꓸ ꓠꓬ ꓟ-ꓕꓲ ꓕꓳ ꓶ 5 ꓕꓱ 37 ꓝꓲꓸ ꓕꓱ ꓟ ꓮ ꓡꓲ ꓟ ꓠꓲ ꓐꓯ ꓦꓳ ꓫꓵꓽ ꓥ ꓐꓯ ꓔ ꓢꓲ ꓒꓽ ꓬꓰ-ꓢꓴ꓾ ꓢꓲ ꓒꓽ ꓬꓰ-ꓢꓴ ꓬꓲ ꓚꓲ ꓛꓬ ꓡꓰ ꓐꓯ ꓔ ꓟ ꓐꓯ ꓘꓶ ꓥ ꓪ꓿ ꓥꓪ ꓵ ꓠꓲ ꓠꓴ ꓠꓽ ꓥ ꓟ ꓠꓬ ꓥ ꓡꓳ꓾ ꓟꓽ ꓥ ꓟ ꓠꓬ ꓟꓽ ꓥ ꓐꓯ ꓠ ꓗꓹ ꓡꓳ꓿ ꓕꓱ ꓟ ꓕꓯꓽ ꓢꓲ ꓟꓬꓽ ꓠꓬꓲ ꓐꓯ ꓕꓯ ꓠꓽ ꓥꓶˍ ꓟ ꓖꓳ ꓕꓲ ꓣꓳ ꓗꓪ ꓐꓰ ꓡꓻˍ ꓟ ꓥ ꓡꓳ꓿ ꓕꓱ ꓗꓪ ꓣꓳ ꓞꓳ ꓤ ꓥ ꓔ ꓑꓳꓸ ꓔꓯ ꓐꓯ ꓖꓶˍ ꓟ ꓢꓲ ꓒꓽ ꓬꓰ-ꓢꓴ ꓡꓰ ꓐꓯ ꓖꓶˍ ꓟ ꓐꓯ ꓘꓶ ꓮꓽ ꓘꓶꓸ ꓒꓵꓽˍ ꓟ ꓠꓬꓲꓸ ꓟꓲ ꓢꓰ ꓕꓳ ꓗꓪ ꓐꓳ ꓔ ꓟ ꓐꓯ ꓘꓶ ꓕꓱ ꓟ ꓥꓳ ꓕꓱ ꓠꓴ ꓠꓽ ꓠꓴ ꓠꓽ ꓐꓯ ꓔ ꓟꓸ ꓟꓲ ꓕꓱ ꓟ ꓔꓲ ꓑ ꓑ ꓙꓽ ꓢꓴ ꓮ ꓡꓲ ꓟ ꓑ ꓙꓽ ꓢꓲ ꓮ ꓡꓲ ꓟ ꓠ ꓡ ꓠꓸ ꓑꓳ ꓗꓪ ꓑ ꓙꓽ ꓮ ꓡꓲ ꓟ ꓠ ꓡꓳ ꓪ ꓡꓰ ꓐꓷˍ ꓠꓬ ꓳ ꓟ ꓠꓯꓼ ꓠꓲ ꓠꓴ ꓔꓯ ꓐꓯ ꓪ ꓥ ꓔꓯ ꓐꓯ ꓪ ꓐꓯˍ ꓟ ꓠꓯꓼ ꓠꓲ ꓗꓹ ꓳ ꓡꓰ ꓓꓵꓽ ꓙꓽ ꓦ ꓡꓯ꓿ ꓠꓴ ꓠꓽ ꓐꓯ ꓡ ꓥ ꓔꓯ ꓐꓯ ꓡ ꓪ꓿ ꓢꓲꓽ ꓫꓬ ꓕꓳ ꓣꓳ ꓥ ꓔꓯ ꓐꓯ ꓪ ꓐꓯˍ ꓟ ꓣꓳ ꓕꓱ ꓡꓱ ꓓꓵꓽ ꓙꓽ ꓠ ꓔꓳ ꓫꓵꓽ꓿ ꓕꓱ ꓡꓱ ꓐꓰ ꓓꓵꓽ ꓙꓽ ꓔ ꓔꓯ ꓠꓲ ꓥ ꓔꓯ ꓐꓯ ꓪ ꓡꓰ ꓓꓵꓽ ꓙꓽ ꓔꓳ ꓪꓴ-ꓢ ꓐꓯ ꓘꓶ ꓠꓬ ꓠꓲꓹ ꓟ ꓗꓪ ꓓꓵꓽ ꓡ ꓪ ꓫꓵꓽ꓿ ꓳ ꓡꓱ ꓟꓽ ꓥ ꓕꓽ ꓠꓽ ꓠꓲ ꓣꓳ ꓠꓲꓹ ꓟ ꓗꓪ ꓟꓽ ꓓꓵꓽ ꓡ꓿ ꓮꓽ ꓙꓵ ꓔꓯ ꓐꓯ ꓗꓹ ꓠꓬꓲ ꓪ ꓫꓵꓽ ꓳ ꓡꓱ ꓓꓵꓽ ꓙꓽ ꓔ ꓙꓲ ꓖꓴ ꓟꓽ ꓙꓳ꓿ ꓳ ꓡꓱ ꓠꓬꓲ ꓠꓴ ꓠꓽ ꓮ ꓡꓲ ꓐꓯ ꓥ ꓠꓬ ꓥ ꓡꓳ꓾ ꓟꓽ ꓥ ꓠꓬ ꓟꓽ ꓥ ꓕꓱ ꓡꓱ ꓡꓰ ꓐꓯ ꓠ ꓔ ꓥ ꓐꓯ ꓮ ꓣꓳ ꓔꓯ꓿ ꓳ ꓡꓱ ꓠꓲ ꓣꓳ ꓮ ꓡꓲ ꓕꓲ ꓣꓳ ꓥ ꓟꓲ ꓥ ꓟ ꓔꓯ ꓠꓬ ꓥ꓾ ꓟꓽ ꓥ ꓟ ꓔꓯ ꓟꓽ ꓥ ꓔꓯ ꓟ ꓗꓹ ꓣꓳ ꓐꓯ ꓗꓴ ꓠ ꓔ꓿ ꓞꓳ ꓤ ꓠꓬ ꓔꓱꓹ ꓟ ꓟꓲ ꓠꓯ ꓕꓱ ꓟ ꓗꓪ ꓗꓶꓸ ꓟ ꓠꓲꓹ ꓟ ꓗꓪ ꓬꓲ ꓫꓱꓹ ꓗꓶꓸ ꓟ ꓠꓲꓹ ꓟ ꓗꓶꓸ ꓟ ꓠꓲꓹ ꓟ ꓕꓱ ꓡꓱ ꓣꓳ ꓣꓳ ꓢꓲ ꓢꓴ ꓥ ꓪ꓿ ꓖꓳ ꓡꓱ ꓕꓱ ꓟ ꓔꓯ ꓕꓱ ꓡꓱ ꓗꓶꓸ ꓓꓴ ꓟ ꓞꓳ ꓤ ꓗꓶꓸ ꓔ ꓠꓴ ꓟ ꓬꓲ ꓫꓱꓹ ꓔꓯ ꓪꓴ-ꓢ ꓢꓷꓸ ꓔ ꓟ ꓑꓶꓸ ꓓꓴ ꓢꓲ ꓠꓲ ꓢꓲ ꓒꓽ ꓬꓰ-ꓢꓴ ꓠꓲ ꓣꓳ ꓔꓯ ꓟꓸ ꓠꓬꓲ ꓫꓵꓽ ꓥꓳ꓿ ꓠꓬꓲꓸ ꓟꓲ ꓤ ꓠꓱ ꓔꓲ ꓠꓶꓸ ꓔ ꓓꓴ ꓞꓹ ꓙꓵꓽ ꓞꓳ ꓟꓴꓽ ꓗꓪ ꓓꓶꓽ ꓗꓶꓸ ꓗꓴꓸ ꓔꓳ ꓫꓵꓽ꓿ ꓤ ꓠꓱ ꓐꓴ ꓖꓶ ꓠꓲ ꓮꓽ ꓐꓽ ꓠꓲ ꓐꓯ ꓡ ꓠ ꓔꓳ ꓫꓵꓽ꓾ ꓮ ꓟ ꓠꓲ ꓔꓲꓸ ꓡ ꓠ ꓔꓳ ꓫꓵꓽ ꓠꓽ ꓠꓲ ꓮ ꓡꓲ ꓥ ꓥ ꓤ ꓠꓱ ꓠꓬꓲꓸ ꓟꓲ ꓮ ꓡꓲ ꓪꓽ ꓔ ꓪꓴꓸ ꓡꓲ ꓟꓽ ꓥ ꓟ ꓐꓳ ꓮ ꓟꓳ ꓪꓴꓸ ꓡꓰ ꓐꓯ ꓫꓵꓽ꓿ ꓤ ꓠꓱ ꓗꓶꓸ ꓗꓴꓸ ꓞꓳ ꓟꓴꓽ ꓡꓰ ꓗꓶꓸ ꓗꓴꓸ ꓕꓱ ꓡꓱ ꓗꓶꓸ ꓗꓴꓸ ꓔ ꓟ ꓑꓶꓸ ꓓꓴ ꓢꓲ ꓠꓲ ꓢꓲ ꓒꓽ ꓬꓰ-ꓢꓴ ꓠꓲ ꓐꓯ ꓓꓴ ꓟ ꓕꓽ ꓗꓶꓸ ꓟ ꓕꓱ ꓡꓱ ꓗꓶꓸ ꓟꓽ ꓓ ꓟ ꓐꓯ꓿ ꓮ ꓔ ꓠꓲ ꓗꓶꓸ ꓟꓽ ꓓ ꓐꓯ꓿ ꓮꓸ ꓫꓵ ꓑꓶꓸ ꓓꓴ ꓗꓶꓸ ꓟꓽ ꓓ ꓐꓯ꓿ ꓗꓶꓸ ꓟ ꓐꓹ ꓐ ꓠꓬ ꓠꓲꓽ ꓪ ꓔꓲꓸ ꓥ ꓡꓳ ꓐꓰ ꓬꓳ-ꓦ ꓓꓳꓽ ꓗꓪ ꓐꓳ ꓦꓳ ꓫꓵꓽ꓿ ꓪꓴꓸ ꓡꓰ ꓠꓴ ꓠꓽ ꓠꓲ ꓪꓴ-ꓢ ꓦ ꓡꓱ ꓐꓯ ꓗꓶꓸ ꓠꓬꓹ ꓐꓯ ꓠꓴ ꓠꓲ ꓠꓲꓽ ꓪ ꓔꓲꓸ ꓤ ꓠꓱ ꓒꓬꓱꓼ ꓡꓳ ꓬꓰ ꓠꓬ ꓥ ꓐꓯ ꓖꓳ ꓡꓱ ꓒꓬꓱꓼ ꓡꓳ ꓫꓵꓽ ꓗꓶꓸ ꓟꓽ ꓓ꓿ ꓢꓲ ꓒꓽ ꓬꓰ-ꓢꓴ ꓠꓲ ꓐꓯ ꓟ ꓠꓬ ꓥ ꓟ ꓠꓬ ꓥꓳ꓾ ꓟꓽ ꓥ ꓠꓬ ꓟꓽ ꓥ ꓔꓱꓹ ꓡꓯꓼ ꓔꓲ ꓐꓯ ꓠ ꓔ ꓥ ꓐꓯ ꓙꓳ꓿ ꓕꓱ ꓗꓪ ꓕꓱ ꓟ ꓕꓯꓽ ꓢꓲ ꓔꓲ ꓐꓯ ꓥꓳ ꓐꓯ ꓠꓽ ꓠꓲ ꓐꓳ꓿ ꓕꓱ ꓟ ꓕꓯꓽ ꓢꓲ ꓐꓯ ꓥꓳ ꓐꓯ ꓮ ꓡꓲ ꓐꓯ꓿ ꓣꓳ ꓮ ꓕꓽ ꓕꓽ ꓐꓯ ꓥꓳ ꓟ ꓕꓱ ꓟ ꓕꓯꓽ ꓢꓲ ꓐꓯ ꓕꓽ ꓠꓲ ꓣꓳ ꓠꓲ ꓠꓯꓹ ꓐꓯ ꓟꓽ ꓫꓸ꓾ ꓣꓳ ꓠꓲ ꓐꓯ ꓟꓽ ꓗꓴꓸ꓾ ꓣꓳ ꓔ ꓐꓯ꓿ ꓕꓱ ꓞꓲ ꓫꓬ ꓕꓳ ꓠꓲ ꓐꓯ ꓖꓶ ꓡꓳ꓿ ꓕꓱ ꓟ ꓕꓯꓽ ꓢꓲ ꓐꓯ ꓕꓽ ꓠꓽ ꓠꓲ ꓮꓸ ꓫꓵ ꓟ ꓗ ꓡꓰ ꓐꓯ ꓕꓽ ꓥꓶˍ ꓟ ꓖꓳ ꓕꓲ ꓣꓳ ꓗꓪ ꓐꓰ ꓡꓻˍ ꓟ ꓥ ꓡꓳ꓿ ꓕꓲ ꓥ ꓟ ꓔꓯ ꓥ ꓡꓳ꓾ ꓟꓽ ꓥ ꓟ ꓔꓯ ꓟꓽ ꓥ ꓟꓽ ꓐꓯ ꓢꓲ ꓠꓲ ꓗꓶꓸ ꓓꓴ ꓟ ꓙꓳˍ ꓥꓳ ꓐꓯ ꓠꓽ ꓠꓲ ꓥꓶˍ ꓟ ꓖꓳ ꓕꓲ ꓣꓳ ꓗꓪ ꓐꓰ ꓡꓻˍ ꓟ ꓥ ꓡꓳ꓿ ꓥꓶˍ ꓟ ꓠꓽ ꓡꓰ ꓟ ꓥ ꓠꓲꓽ ꓪ ꓔꓲꓸ ꓢ-ꓓꓯ ꓥꓶˍ ꓟ ꓞꓳ ꓤ ꓔꓯ ꓗꓶꓸ ꓧꓳꓽ ꓣꓱꓽ ꓢꓴ ꓢ-ꓓꓯ ꓕꓱ ꓟ ꓥꓳ ꓕꓲ꓿ ꓗꓳ ꓔ ꓢ-ꓓꓯ ꓕꓱ ꓟ ꓠꓬ ꓣꓳ ꓔ ꓡꓰ ꓗꓶꓸ ꓠꓬ ꓐꓯ ꓔ꓿ ꓠꓴ ꓥ ꓓꓴ ꓟ ꓔꓯ ꓕꓽ ꓐꓯ ꓟ ꓕꓽ ꓐꓯ ꓟꓽ ꓥ ꓟꓽ ꓥ ꓗꓶꓸ ꓟ ꓟꓽ ꓥ ꓗꓶꓸ ꓟ ꓠꓴ ꓠꓲꓹ ꓟ ꓗꓪ ꓕꓱ ꓡꓱ ꓓꓵꓽ ꓙꓽ ꓠꓬꓲ ꓓꓵꓽ ꓙꓽ ꓛꓲ ꓝꓲ ꓫꓵꓽ꓿ ꓪꓴꓸ ꓡꓰ ꓓꓵꓽ ꓙꓽ ꓛꓲ ꓡ ꓕꓯ ꓥ ꓠꓽ ꓦ ꓡꓱ ꓢꓴ ꓪꓴ-ꓢ ꓤ ꓠꓱ ꓥ ꓪꓴꓸ ꓕꓲ ꓡꓲ ꓐꓯ ꓟꓽ ꓓ ꓕꓱ ꓡꓱ ꓗꓶꓸ ꓟꓽ ꓓ ꓠꓲꓹ ꓟ ꓗꓪ ꓗꓹ ꓪꓴ-ꓢ ꓐꓯ ꓘꓶꓽ ꓟ ꓠꓲ ꓧꓪꓸ ꓡꓰ ꓝꓲ꓿ ꓪꓴꓸ ꓔꓯ ꓠꓴ ꓗꓶꓸ ꓟꓽ ꓗꓶꓸ ꓪ ꓣꓳ꓿ ꓮ ꓡꓲ ꓞꓳ ꓤ ꓕꓲ ꓣꓳ ꓔꓯ ꓔ ꓙꓲ ꓔꓲ ꓒ ꓙꓲ ꓔꓲ ꓪꓴꓽ ꓢꓴ ꓥ ꓠꓬ ꓶꓻ ꓡꓯꓼ ꓟꓴ ꓢꓴ ꓠꓬ ꓮ ꓡꓲ ꓗꓶꓸ ꓗꓴꓸ ꓔ ꓐꓯ ꓕꓽ ꓕꓲ ꓣꓳ ꓣꓳ ꓟ ꓠꓽ ꓠꓲ ꓕꓲ ꓟ ꓠꓽ ꓥ ꓮ ꓪꓽ ꓟꓽ ꓧꓪ ꓟꓽ ꓥ ꓗꓴꓸ ꓓꓽ ꓔꓯ ꓡꓰ ꓪꓴꓽ ꓚꓳꓸ ꓠꓬ ꓟꓽ ꓗꓴꓸ ꓓꓽ ꓠꓴ ꓮ ꓕꓽ ꓕꓲ ꓠꓬꓲ ꓗꓴꓸ ꓓꓽ ꓔꓯ ꓡꓰ ꓪꓴꓽ ꓚꓳꓸ ꓞꓳ ꓤ ꓠꓽ ꓥꓯ ꓟꓽ ꓚꓰꓼ ꓡꓯ꓿ ꓠꓴ ꓗꓴꓸ ꓓꓽ ꓡꓰ ꓪꓴꓽ ꓠꓴ ꓮꓸ ꓫꓵ ꓙꓽ ꓥ ꓖꓶ ꓕꓲ ꓟ ꓠꓽ ꓕꓲ ꓠꓬ ꓛꓲ ꓓꓽ ꓖꓳ ꓦꓴ ꓫꓵꓽ ꓬꓲ ꓐꓶꓹ ꓥ ꓕꓱ ꓡꓱ ꓫꓵꓽ ꓧꓪ ꓤ ꓥ ꓕꓱ ꓡꓱ ꓐꓯ ꓗꓹ ꓔꓳ ꓫꓵꓽ꓿ ꓬꓲ ꓗꓴꓸ ꓪ ꓓꓰꓽ ꓪꓴꓽ ꓚꓬꓴ ꓮ ꓗꓶꓸ ꓟ ꓓ ꓕꓽ ꓗꓶꓸ꓿ ꓚꓬꓴ ꓟ ꓠꓬ ꓞꓳ ꓗꓶꓸ ꓟ ꓠꓬ ꓪꓴ-ꓢ ꓟꓽ ꓠꓲꓽ ꓒꓴˍ ꓟ ꓠꓴ ꓠꓽ ꓠꓲ ꓪ ꓡ ꓝꓲ ꓙꓽ ꓟꓶ ꓓꓴ ꓗꓶꓸ ꓪꓴ-ꓢ ꓠꓲ ꓠꓴ ꓔꓯ ꓝꓴꓲ ꓓꓰꓽ ꓠꓬꓲꓳ꓿ ꓕꓱ ꓕꓲ ꓗꓪ ꓠꓬꓲꓸ ꓟꓲ ꓣꓳ ꓔꓯ ꓠꓽ ꓠꓲ ꓟꓽ ꓔꓱꓹ ꓟ ꓟꓸ ꓟꓲ ꓚ ꓢꓴ ꓪ ꓠꓽ ꓮ ꓡꓲ ꓚ ꓠꓬ ꓮ ꓡꓲ ꓡꓰ ꓬꓰ ꓓꓻ ꓪ꓾ ꓮ ꓡꓲ ꓡꓰ ꓬꓰ ꓓꓻ ꓪ ꓢꓲꓽ ꓫꓬ ꓡꓰ ꓪ꓿ ꓬꓲ ꓕꓳ ꓔꓯ ꓙꓲ ꓗꓷ ꓗꓪ ꓙꓳ ꓝꓴꓲ ꓟꓽ ꓙꓳ꓾ ꓮ ꓡꓲ ꓬꓰ ꓡꓰ ꓝꓴꓲ ꓟꓽ ꓙꓳ ꓡ ꓐꓯ ꓡꓰ ꓟꓽ ꓙꓳ ꓡ ꓕꓲ ꓗꓪ ꓡꓰ ꓐꓯ ꓢꓲ ꓒꓽ ꓬꓰ-ꓢꓴ ꓠꓲ ꓗꓶꓸ ꓓꓽ ꓡꓰ ꓥ ꓠꓬ ꓥ ꓡꓳ ꓟ ꓥ ꓠꓬ ꓟ ꓥ ꓟ ꓐꓯ ꓓꓯ ꓕꓯ ꓢꓯꓹ ꓐꓶꓽ ꓐꓯ ꓓꓯ ꓐꓯ ꓥꓶ ꓟ ꓖꓳ ꓕꓲ ꓪꓳ ꓡ ꓐꓯ ꓡꓯ꓿ ꓬꓲ ꓓꓯ ꓬꓲ ꓟꓽ ꓓ ꓟ ꓕꓱ ꓳ ꓡꓱ ꓠꓲ ꓪꓽ ꓘꓶꓻ ꓬꓰ ꓟꓴ ꓐꓯ ꓠꓴ ꓟ ꓡꓰ ꓐꓱ ꓫꓵ ꓢꓲ ꓫꓬ ꓔꓳ ꓙꓳ ꓓꓴ ꓟ ꓡꓰ ꓙꓳ ꓡꓰ ꓖꓼ ꓡ ꓔꓳ ꓫꓵ ꓟ ꓕꓱ ꓪ ꓬꓲ ꓓꓻ ꓟ ꓐꓯ ꓥ ꓠꓬ ꓥ ꓡꓳ ꓟ ꓥ ꓠꓬ ꓟ ꓥ ꓟ ꓐꓯ ꓗꓶꓸ ꓥꓳ ꓐꓯ ꓠꓽ ꓥꓶ ꓟ ꓖꓳ ꓕꓲ ꓪꓳ ꓙꓳ ꓕꓱ ꓟ ꓕꓯ ꓢꓯꓼ ꓐꓯ ꓓꓽ ꓥꓶ ꓟ ꓖꓳ ꓕꓲ ꓪꓳ ꓡ ꓫꓵ ꓥ ꓐꓯ ꓢ-ꓓꓯ ꓗꓪ ꓐꓰ ꓡ ꓟ ꓥ ꓡꓳ ꓐꓯ ꓓꓽ ꓠꓴ ꓠꓯ ꓢ-ꓓꓯ ꓙꓽ ꓠꓴ ꓒꓬꓱꓼ ꓡꓳ꓿ ꓥꓪ ꓠꓬ ꓢ-ꓓꓯ ꓙꓽ ꓠꓴ ꓒꓬꓱꓼ ꓡꓳ꓿ ꓕꓽ ꓗꓶꓸ ꓗꓶꓸ ꓟ ꓓ ꓟꓸ ꓟꓲ ꓠꓬꓲ ꓝꓲ ꓣꓱꓽ ꓙ ꓟꓴ ꓡꓰ ꓮ ꓟꓶ ꓕꓲ ꓝꓲ ꓔꓯ ꓣꓱꓽ ꓥꓳ꓿ ꓬ-ꓗꓴ ꓕꓳ ꓶ 5 ꓕꓱ 12 ꓝꓲ ꓪꓴꓸ ꓟ ꓔꓯ ꓣꓱꓽ ꓠꓲ ꓬ-ꓗꓴ ꓕꓳ ꓶ 5 ꓕꓱ 12 ꓝꓲ ꓥꓪ ꓬꓲꓼ ꓥꓪ ꓠꓬꓲ ꓐꓴꓳ ꓮꓽ ꓙꓵ ꓟ ꓕꓯꓽ ꓢꓲ ꓕꓲ ꓘꓶꓽ ꓠꓬ ꓕꓽ ꓪꓵ ꓙꓱꓽ ꓟꓴꓽ ꓗꓪ ꓔꓯ ꓖꓴ ꓠꓬꓲ ꓟꓲ ꓠꓯ ꓔꓯ ꓖꓴ ꓠꓬꓲ ꓕꓽ ꓪꓵ ꓙꓱꓽ ꓟꓲ ꓠꓯ ꓔꓯ ꓖꓴ ꓠꓬꓲ ꓕꓽ ꓪꓵ ꓙꓱꓽ꓿ ꓠꓱꓸ ꓐꓯꓼ ꓮ ꓡꓲ ꓕꓲ ꓫꓵꓽ ꓔꓯ ꓖꓴ ꓠꓬꓲ ꓐꓲꓽˍ ꓟꓲ ꓕꓽ ꓪꓵ ꓙꓱꓽ꓿ ꓠꓴ ꓪꓽ ꓠꓬ ꓐꓯ ꓟꓴ ꓘꓶꓽˍ ꓟ ꓗꓪ ꓐꓯ ꓟꓴ ꓘꓶꓽˍ ꓟ ꓗꓪ ꓕꓲ ꓟꓽ ꓓꓵꓽ ꓡꓰ ꓠꓹ ꓟ ꓥ ꓥ ꓠꓬ ꓥ ꓡꓳ꓿ ꓟꓽ ꓥ ꓠꓬ ꓟꓽ ꓥ꓿ ꓕꓱ ꓡꓯꓼ ꓡꓰ ꓐꓯ ꓕꓱ ꓡꓯꓼ ꓓꓰꓽ ꓐꓯ ꓠꓲꓹ ꓐꓯ ꓕꓽ ꓐꓯ ꓙꓳ꓿ ꓕꓱ ꓡꓯꓼ ꓓꓰꓽ ꓐꓯ ꓙꓳ ꓕꓱ ꓔꓯ ꓗꓪ ꓡꓰ ꓐꓯ ꓦ ꓮ ꓢꓳ ꓑꓸ ꓠꓽ ꓠꓲ ꓗꓶꓸ ꓓꓴ ꓐꓶꓹ ꓕꓱ ꓥꓳ ꓐꓯ ꓠꓽ ꓠꓲ ꓥꓶˍ ꓟ ꓖꓳ ꓕꓲ ꓪꓴꓸ ꓡꓺꓳ ꓫꓬꓼ ꓐꓯ꓿ ꓕꓲ ꓑꓸ ꓠꓽ ꓠꓲ ꓗꓶꓸ ꓓꓴ ꓕꓱ ꓐꓯ ꓠꓽ ꓠꓲ ꓮ ꓗꓪ ꓐꓯ ꓐꓯ ꓟꓴ ꓘꓶꓽˍ ꓟ ꓗꓪ ꓓꓵꓽ ꓡꓰ ꓡ ꓙꓳ꓿ ꓕꓱ ꓮ ꓡꓲ ꓬꓲ ꓓꓻ ꓬꓲ ꓟꓽ ꓓ ꓟ ꓠꓴ ꓕꓳ ꓶˍ ꓓꓴ ꓟꓸ ꓓꓴ ꓠꓴ ꓡꓯꓼ ꓟꓲ ꓒꓳꓹ ꓓꓴ ꓐꓯ ꓓꓻ ꓟꓸ ꓓꓻ ꓟꓸ ꓖꓴ ꓟꓸ ꓟꓽ ꓓ꓿ ꓕꓱ ꓗꓪ ꓡꓰ ꓙꓳˍ ꓕꓲ ꓕꓱ ꓟ ꓕꓯꓽ ꓢꓲ ꓕꓽ ꓐꓯ ꓥ ꓟ ꓠꓬ ꓥ ꓟꓽ ꓥ ꓠꓬ ꓟꓽ ꓥ ꓡꓰ ꓐꓯ ꓕꓽ ꓪꓵ ꓙꓱꓽ꓿ ꓞꓳ ꓤ ꓟ ꓡꓰ ꓪꓵ ꓙꓱꓽ ꓐꓯ ꓕꓽ ꓬꓲ ꓔꓯ ꓐꓯ ꓡ ꓠ ꓔꓳꓸ ꓫꓵꓽ ꓬꓲ ꓠꓲ ꓬꓲ ꓛꓬ ꓦ ꓟ ꓕꓱ ꓟ ꓡꓰ ꓐꓯ ꓛꓲ ꓡ ꓕꓯ ꓥ ꓠꓽ ꓟꓽ ꓥ ꓟ ꓟꓽ ꓥ ꓟ ꓥ ꓗꓪ ꓥ ꓢꓲ ꓥ ꓟꓽ ꓬꓲ ꓥ ꓕꓽ ꓡꓰ ꓟꓽ ꓕꓱ ꓥ ꓡꓰ ꓟꓽ ꓐꓯ ꓥ ꓗꓪ ꓥ ꓟꓽ ꓖꓰ ꓦ꓿ ꓚ ꓚ ꓥꓳ ꓥ ꓟꓽ ꓗꓶꓸ꓿ ꓥ ꓗꓶꓸ ꓔ ꓐꓯ ꓥ ꓔꓯ ꓫꓵꓻ ꓡꓰ ꓫꓵꓻ ꓡ ꓛꓲꓳ꓿ ꓕꓲ ꓞꓳ ꓤ ꓔꓯ ꓡꓱ ꓐꓯ ꓑꓶꓸ ꓓꓳ ꓫꓵꓽ ꓕꓽ ꓪꓵꓼ ꓙꓱꓽ ꓐꓯ ꓓꓳ ꓔꓯ ꓡꓱ ꓪꓵꓼ ꓙꓱꓽ ꓫꓵꓽ꓿ ꓠꓴ ꓠꓽ ꓠꓲ ꓬꓲ ꓦ ꓔꓶ ꓬꓲ ꓦ ꓔꓶ ꓫꓬꓼ ꓦ ꓔꓶ ꓥꓳꓽ ꓦ ꓔꓶ ꓥ ꓠꓽ ꓟꓽ ꓥ ꓥ ꓥ ꓔꓬ ꓐꓯ ꓫꓵꓻ ꓡꓰ ꓫꓵꓻ ꓡ ꓝꓲ ꓕꓱ ꓡꓱ ꓐꓯ ꓑ ꓡꓳ ꓫꓵꓽ꓿ ꓕꓱ ꓡꓱ ꓕꓽ ꓪꓵꓼ ꓙꓱꓽ ꓙꓱꓽ ꓕꓱ ꓡꓱ ꓕꓽ ꓪꓵꓼ ꓙꓱꓽ ꓐꓯ ꓟꓴ ꓘꓶꓽ ꓟ ꓗꓪ ꓟꓽ ꓓꓵꓽ ꓖꓰ ꓠꓹ ꓟ ꓐꓱ ꓕꓽ ꓪꓵꓼ ꓙꓱꓽ꓿ ꓠꓴ ꓮ ꓡꓲ ꓬꓲ ꓡꓲ ꓬꓲ ꓓꓳꓹ ꓫꓵꓽ ꓟ ꓥ ꓟ ꓦ ꓡꓱ ꓢꓴ ꓠꓽ ꓠꓴ ꓙꓲ ꓙꓲ ꓪꓴ-ꓢ ꓠꓲꓹ ꓣꓱꓽ ꓛꓳ ꓓꓴ ꓬꓰ ꓟꓳ ꓠ ꓔꓳ ꓫꓵꓽ ꓟ ꓠꓴ ꓔꓲ ꓗꓪ ꓠꓬꓲ ꓠꓽ ꓠꓬꓲ ꓠꓴ ꓞꓳ ꓤ ꓮ ꓡꓲ ꓟ ꓡꓰ ꓪꓴꓸ ꓔꓳ ꓫꓵꓽ ꓥ ꓗꓪ ꓥ ꓢꓶꓽ ꓥ ꓟꓽ ꓥ ꓡꓯ꓿ ꓠꓴ ꓔꓲ ꓡꓬ ꓥ ꓔ ꓗꓪ ꓐꓯ ꓚꓳ ꓢꓶꓽ ꓠꓴ ꓥ ꓗꓪ ꓥ ꓥ ꓡꓰ ꓘꓪ ꓬꓲ ꓮꓸ ꓫꓵ ꓟꓳ ꓠꓴ ꓗꓪ ꓟꓳ ꓪ꓿ ꓥ ꓔꓯ ꓫꓵꓻ ꓡꓰ ꓫꓵꓻ ꓡꓰ ꓗꓹ ꓪꓴꓸ ꓕꓲ ꓥ ꓕꓱ ꓡꓱ ꓐꓯ ꓑꓶꓸ ꓥ ꓐꓯ ꓠꓲ ꓬꓲ ꓛꓬ ꓔꓯ ꓕꓱ ꓡꓱ ꓐꓯ ꓑꓶꓸ ꓓꓳ ꓞꓳ ꓤ ꓟ ꓪꓴꓸ ꓔ ꓗꓪ ꓖꓬ ꓙꓳ ꓐꓯ ꓕꓱ ꓗꓪ ꓬꓲ ꓢꓯꓼ ꓕꓵꓼ ꓮ ꓐꓯ ꓬꓳ ꓠꓬ ꓟꓽ ꓐꓯ ꓟ ꓕꓱ ꓗꓪ ꓮ ꓡꓲ ꓐꓯ ꓕꓲ ꓘꓪ ꓐꓯ ꓠꓴ ꓟ ꓐꓯ ꓟꓴ ꓘꓶꓽ ꓟ ꓗꓪ ꓟꓽ ꓓꓵꓽ ꓡꓰ ꓠꓹ ꓟ ꓐꓱ ꓶ꓿ ꓠꓴ ꓠꓽ ꓠꓬ ꓥ ꓐꓯ ꓥꓳ ꓟꓽ ꓥ ꓐꓯ ꓕꓱ ꓡꓯꓼ ꓓꓰꓽ ꓐꓯ ꓬꓲ ꓐꓶꓸ ꓕꓽ ꓐꓯ ꓕꓲ ꓢꓯꓼ ꓕꓵꓼ ꓪꓰ ꓔꓯ ꓟꓸ ꓤ ꓬꓲ ꓐꓶꓸ ꓕꓽ ꓐꓯ ꓐꓯ ꓟꓽ ꓓ꓿ ꓢꓲꓽ ꓫꓬ ꓓꓳ ꓗꓪ ꓣꓳ ꓬꓲ ꓟꓽ ꓓꓳꓽ ꓡꓰ ꓓꓽ ꓣꓳ ꓔꓯ ꓐꓯ ꓟꓴ ꓘꓶꓽ ꓟ ꓗꓪ ꓓꓵꓽ ꓡꓰ ꓙꓳ ꓕꓲ ꓥ ꓟ ꓖꓳ ꓕꓲ ꓗꓪ ꓣꓳ ꓡ ꓙꓳ ꓮ ꓡꓲ ꓬꓰ ꓖꓶ ꓬꓰ ꓓ ꓠꓽ ꓣꓳ ꓔꓯ ꓟꓽ ꓟꓸ ꓔ ꓢꓰ ꓕꓳ ꓗꓪ ꓙꓲ ꓗꓷ ꓗꓸ ꓠꓯꓸ ꓠꓽ ꓮ ꓡꓲ ꓬꓰ ꓡꓰ ꓬꓰ ꓓꓳ ꓥ ꓝꓴꓲ ꓫꓬꓼ ꓡꓰ ꓝꓴꓲ ꓟꓽ ꓙꓳ ꓮ ꓗꓪ ꓐꓯ ꓮ ꓘꓴ ꓐꓯ ꓕꓳ ꓶ ꓮ ꓡꓲ ꓝꓲꓸ ꓟ ꓗꓪ ꓙꓳ ꓟꓽ ꓙꓳ꓿ ꓮ ꓐꓳ ꓓꓳ ꓣꓳ ꓮ ꓡꓲ ꓟ ꓶ ꓕꓽ ꓠ ꓠꓹ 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 ꓢꓴ ꓶ ꓕꓽ ꓠ ꓠꓹ ꓔꓲ ꓡꓱ ꓫꓵꓽ ꓟꓸ ꓛꓬ ꓐꓯ ꓗꓷ ꓕꓽ ꓠ ꓠꓹ ꓡꓳ ꓡꓳ ꓮꓸ ꓫꓵ ꓗꓪ ꓥ ꓟꓲ ꓔꓱꓹ ꓟ ꓠꓯꓸꓼ ꓗꓪ ꓞꓳ ꓙꓳ ꓓꓴ ꓬꓰ ꓡꓯ꓿ ꓫꓸ ꓕꓱ ꓟ ꓐꓰ ꓓꓵꓽ ꓙꓽ ꓟ ꓬꓰ ꓟ ꓙꓽ ꓠꓬ ꓔꓱꓹ ꓟ ꓠꓯꓸꓼ ꓗꓪ ꓞꓳ ꓙꓳ ꓓꓴ ꓬꓰ ꓡꓯ꓿ ꓣꓳ ꓠꓬꓲ ꓟꓲ ꓣꓳ ꓠꓬꓲ ꓟꓲ ꓢꓲ ꓒꓽ ꓕꓯ ꓠꓬ ꓠꓯꓼ ꓝꓲ ꓪ ꓢꓲ ꓟ ꓐꓯ ꓗꓷ ꓓꓰ ꓟ ꓠꓴ ꓐꓰ ꓥꓪ ꓠꓬ ꓠꓲꓹ ꓟ ꓠꓯꓸꓼ ꓗꓪ ꓚꓵ ꓔ ꓪꓴꓸ ꓡꓰ ꓢꓲ ꓮ ꓡꓲ ꓣꓳ ꓫꓵꓽ ꓥ ꓟꓲ ꓠꓴ ꓔꓯ ꓢꓰꓼ ꓡ ꓠ ꓔꓳꓸ ꓫꓵꓽ ꓠꓴ ꓔꓯ ꓔꓲ ꓡ ꓠ ꓔꓳꓸ ꓠꓴ ꓔꓯ ꓜꓲ ꓢꓳꓽ ꓡ ꓠ ꓔꓳꓸ ꓫꓵꓽ ꓟꓲꓽ ꓕꓲ ꓫꓵꓽ ꓬꓲ ꓛꓬ ꓡꓰ ꓐꓯ ꓖꓶ ꓡꓳ ꓡꓳ ꓟ ꓥꓳꓽ ꓡꓰꓳ꓿ ꓞꓳ ꓤ ꓔꓯ ꓣꓷꓠꓸ ꓪꓴ-ꓢ ꓔꓯ ꓣꓷꓠꓸ ꓕꓲ ꓠꓴ ꓢꓰ ꓢꓴ ꓔꓯ ꓣꓳ ꓟ ꓟꓽ ꓙꓳ ꓢꓰ ꓢꓴ ꓕꓲ ꓦ ꓕꓳ ꓕꓲ ꓕꓲ ꓗꓴ ꓝꓲ ꓟ ꓗꓪ ꓣꓳ ꓝꓲ ꓣꓳ ꓣꓷꓠꓸ ꓔꓯ ꓣꓳ ꓝꓲ ꓬꓲ ꓖꓼ ꓖꓶ ꓢꓲ ꓠꓲ ꓟꓽ ꓙꓲ ꓫꓬ ꓟ ꓢꓲꓽ ꓫꓬ ꓡꓰ ꓠꓹ ꓟ ꓪꓴ-ꓢ ꓠꓬ ꓦ ꓡꓱ ꓐꓳ ꓟ ꓥ ꓡꓳ꓿ ꓟꓽ ꓙꓳ ꓕꓱ ꓕꓲ ꓣꓳ ꓡꓯ ꓣꓳ ꓝꓲ ꓣꓷꓠꓸ ꓐꓳ ꓡꓯ ꓕꓽ ꓣꓷꓠꓸ ꓗꓪ ꓐꓯ ꓣꓳ ꓠꓬ ꓔꓲ ꓟꓳ ꓫꓵꓽ ꓟꓸ ꓟꓲ ꓔꓯ ꓓꓵꓽ ꓙꓽ ꓢꓲ ꓠꓲ ꓠꓬꓲꓸ ꓟꓲ ꓟꓸ ꓟꓲ ꓔꓲ ꓟ ꓢꓴ ꓕꓯ ꓟꓸ ꓟꓲ ꓔꓲ ꓟ ꓠꓴ ꓑ ꓙꓽ ꓡꓰ ꓕꓯ ꓠꓴ ꓜꓶꓻ ꓗꓪ ꓠꓴ ꓮ ꓡꓲ ꓬꓰ ꓗꓷ ꓪ ꓐꓯˍ ꓟ ꓠꓬ ꓟꓸ ꓟꓲ ꓔꓲ ꓟ ꓠꓴ ꓠꓲꓹ ꓟ ꓗꓪ ꓧꓪ ꓟꓲ ꓠꓬꓲ ꓠꓴ ꓠꓲꓹ ꓟ ꓗꓪ ꓧꓪ ꓟꓲ ꓠꓬꓲ ꓔꓯ ꓠꓲ ꓥ ꓥꓳꓽ ꓦꓴ ꓫꓵꓽ ꓥ ꓗꓶꓸ ꓛꓬ ꓦꓴ ꓙꓳ ꓐꓯ ꓠꓲꓹ ꓞ ꓣꓱꓽ ꓗꓷ ꓠꓲꓹ ꓞ ꓢꓲꓽ ꓫꓬ ꓡꓰ ꓝꓲ ꓟꓸ ꓟꓲ ꓕꓲ ꓧꓪꓸ ꓢꓳ ꓓꓳ ꓡꓰ ꓪ ꓐꓯ ꓔꓯ ꓟꓸ ꓟꓲ ꓪꓴꓸ ꓟ ꓠꓲ ꓠꓴ ꓠꓲꓽ ꓟ ꓔꓯ ꓟꓲꓽ ꓬꓰ ꓠꓹ ꓟ ꓧꓪ ꓟꓲ ꓠꓹ ꓟ ꓠꓲ ꓣꓳ ꓟꓲꓽ ꓥ꓿ ꓪꓴ-ꓢ ꓠꓲ ꓣꓳ ꓔꓯ ꓟꓸ ꓩꓴ ꓡꓳ꓿ ꓣꓳ ꓠꓲꓹ ꓟ ꓗꓪ ꓧꓪ ꓟꓲ ꓠꓬꓲ ꓠꓹ ꓟ ꓣꓳ ꓬꓰ ꓠꓹ ꓟ ꓟꓲꓽ ꓕꓱ ꓕꓱ ꓡꓱ ꓥ ꓚꓰ꓿ ꓪꓴꓸ ꓡꓰ ꓠꓲ ꓣꓳ ꓮ ꓡꓲ ꓕꓲ ꓣꓳ ꓥ ꓟꓲ ꓠꓬꓲꓸ ꓠꓲ ꓟꓸ ꓟꓲ ꓕꓲ ꓟ ꓑ ꓙꓽ ꓕꓯ ꓠꓯ ꓠꓲ ꓥ ꓕꓲ ꓜꓶꓻ ꓗꓪ ꓥꓪ ꓡꓰ ꓬꓰ ꓗꓹ ꓥ꓾ ꓮ ꓡꓲ ꓬꓰ ꓥꓳ ꓡꓰ ꓙꓳ ꓟꓽ ꓜꓳꓽ ꓡꓰ ꓫꓬꓼ ꓮ ꓡꓲ ꓙꓳ ꓠꓬꓲꓸ ꓟꓲ ꓥꓪ ꓬꓲ ꓩꓴ ꓠꓲꓹ ꓢꓲꓽ ꓫꓬ ꓡꓰ ꓝꓲ ꓣꓳ ꓝꓲꓸ ꓣꓳ ꓬꓲ ꓓꓯ ꓐꓯ ꓠꓴ ꓟ ꓠꓽ ꓮꓸ ꓓꓯ ꓐꓰ ꓬꓲ ꓪꓽ ꓠꓲꓹ ꓬꓰ ꓠꓴ ꓟ ꓔꓯ ꓬꓲ ꓐꓱ ꓫꓬꓼ ꓟ ꓥ꓿ ꓳ ꓟ ꓠꓽ ꓢꓲ ꓐꓽ ꓬꓲ ꓝꓲ ꓙꓵꓻ ꓔ ꓫꓬꓻ ꓡꓰꓳ꓿ ꓗꓲ ꓢ ꓣꓳ ꓥꓳ ꓡꓰ ꓠꓴ ꓟ ꓔꓯ ꓬꓲ ꓐꓱ ꓕꓲ ꓦ ꓕꓳ ꓗꓪ ꓐꓳ ꓥ ꓠꓴ ꓟ ꓣꓳ ꓠꓽ ꓠꓲ ꓝꓲꓸ ꓖꓶ ꓬꓲ ꓛꓬ ꓥ꓿ ꓪꓴꓸ ꓡꓰ ꓠꓲ ꓦ ꓕꓲ ꓗ ꓖ ꓟꓸ ꓟꓲ ꓟꓽ ꓔꓱꓹ ꓟ ꓟꓸ ꓟꓲ ꓫꓵꓻ ꓞꓹ ꓟ ꓟꓸ ꓟꓲ ꓕꓲ ꓟꓵꓽ ꓗꓪ ꓖꓰ ꓡ ꓠꓹ ꓟ ꓟꓸ ꓟꓲ ꓢꓲꓽ ꓫꓬ ꓕꓳ ꓔꓯ ꓒꓳꓹ ꓢꓲ ꓠꓲ ꓠꓲꓽ ꓫꓵˍ ꓪ ꓡꓰ ꓟꓸ ꓔꓳ ꓫꓵꓽ ꓔꓱꓹ ꓔꓯ ꓕꓽ ꓠ ꓠꓹ꓿ ꓮꓽ ꓟꓲ ꓕꓲ ꓣꓳ ꓟ ꓧꓪ ꓠꓲ ꓬꓲ ꓖ ꓡꓰ ꓟꓽ ꓙꓳ ꓕꓲ ꓣꓳ ꓟꓸ ꓠꓬꓲ ꓐꓷˍ꓿ ꓢꓲ ꓒ ꓦꓬꓼ ꓠꓬꓲ ꓔꓯ ꓒꓵꓽ ꓠꓴ ꓟ ꓠꓲ ꓬꓲ ꓶꓻ ꓥꓳꓽ ꓔꓯ ꓒꓵꓽ ꓠꓬ ꓥ꓿ ꓬꓰ ꓢꓴ ꓔꓯ ꓡꓰ ꓟꓽ ꓒꓵꓽ ꓠꓬ ꓕꓱ ꓡꓱ ꓐꓯ ꓠꓬꓲ ꓫꓵꓽ꓿ ꓢꓲ ꓒ ꓦꓬꓼ ꓠꓬꓲ ꓔꓯ ꓒꓵꓽ ꓠꓬ ꓠꓬꓲ ꓕꓯꓽ ꓢꓲ ꓟ ꓟꓬꓽ ꓠꓬꓲ ꓒꓵꓽ ꓣꓳ ꓟꓴꓽ ꓖꓪ ꓡꓰ ꓕꓱ ꓡꓱ ꓖꓪ ꓠꓬꓲ ꓥꓳ ꓡꓯ꓿ ꓟꓲꓽ ꓛꓳꓼ ꓠꓬꓲ ꓬꓲ ꓢꓲ ꓫꓵꓽ ꓠꓬꓲ ꓗꓪ ꓠꓬꓲ ꓣꓳ ꓠꓽ ꓟꓲꓽ ꓟ ꓙꓵꓽ ꓠꓽ ꓢꓲ ꓠꓬꓲ ꓠꓬꓲ ꓥ꓿ ꓪꓴꓸ ꓔ ꓔꓯ ꓪꓴꓸ ꓓꓵ ꓕꓱ ꓠꓬꓲ ꓥ ꓕꓱ ꓡꓱ ꓐꓱ ꓡꓯ꓿ ꓪꓴꓸ ꓔ ꓟꓲ ꓮ ꓡꓲ ꓐꓯ ꓠꓬ ꓪꓴꓸ ꓫꓵꓽ ꓟꓸ ꓟꓲ ꓡꓰ ꓚ ꓢꓴ ꓠꓬꓲ ꓪꓴꓸ ꓫꓵꓽ ꓪꓴꓸ ꓔꓲ ꓪꓴꓸ ꓑ ꓡꓰ ꓟꓽ ꓢꓷ ꓪꓴꓸ ꓫꓵꓽ ꓟꓸ ꓟꓲ ꓔ ꓚ ꓟꓸ ꓟꓲ ꓚ ꓢꓴ ꓖꓶ ꓣꓳ ꓠꓹ ꓠꓽ ꓢꓲ ꓪꓴꓸ ꓡꓰ ꓕꓽ ꓠ ꓠꓹ ꓣꓳ ꓠꓽ ꓠꓲ ꓢꓲ ꓒ ꓦꓬꓼ ꓠꓬꓲ ꓗꓪ ꓚꓬꓴ ꓘꓶꓻ ꓒꓵꓽ ꓢꓲ ꓠꓲ ꓠꓬꓲ ꓠꓹ ꓔꓳ ꓫꓵꓽ ꓥ꓿ ꓪꓴꓸ ꓡꓰ ꓠꓲ ꓐꓯ ꓖꓴ ꓟꓽ ꓓ꓾ ꓐꓯ ꓖꓴ ꓟꓽ ꓓ ꓟꓳ꓿ ꓪꓴꓸ ꓡꓰ ꓠꓲ ꓣꓳ ꓠꓬꓲꓸ ꓟꓲ ꓕꓲ ꓗꓪ ꓐꓯ ꓔ ꓟ ꓐꓯ ꓘꓶꓽ ꓗꓪ ꓐꓰ ꓐꓯ ꓗꓷ ꓟ ꓐꓯ ꓕꓲ ꓠꓲꓹ ꓟ ꓔꓯ ꓧꓪ ꓟꓲ ꓠꓬꓲ ꓢꓲ ꓠꓲ ꓟꓲ ꓓꓳ ꓡ ꓟ ꓙꓵꓽ ꓙꓵꓽ ꓟ ꓟꓲ ꓓꓳ ꓡ ꓠꓬ ꓪꓴ-ꓢ ꓔꓯ ꓫꓸ ꓟꓳ ꓥ ꓛꓳ ꓜꓳꓽ ꓡꓰꓳ꓿ ꓟꓽ ꓙꓲˍ ꓟ ꓟꓲ ꓓꓳ ꓡ ꓠꓬ ꓠꓲ ꓞꓹ ꓢꓲꓽ ꓫꓬ ꓕꓲ ꓝꓲ꓾ ꓠꓲ ꓞꓹ ꓢꓲꓽ ꓫꓬ ꓕꓲ ꓝꓲ ꓕꓱ ꓡꓱ ꓬꓲ ꓡꓯ ꓐꓯ ꓢꓲ ꓣꓳ ꓠꓯꓼ ꓝꓲ ꓗꓪ ꓪꓴ-ꓢ ꓐꓯ ꓘꓶꓽ ꓗꓪ ꓐꓰ ꓢꓳ ꓣꓳˍ ꓟ ꓠꓽ ꓠꓲ ꓕꓲ ꓗꓪ ꓛꓲ ꓥ ꓪ꓿ ꓪꓴꓸ ꓡꓰ ꓠꓲ ꓣꓳ ꓑ ꓙꓽ ꓟꓶ ꓢꓲ ꓮꓽ ꓙꓵ ꓔꓯ ꓠꓽ ꓠꓲ ꓕꓲ ꓟ ꓔꓯ ꓛꓳ ꓐ ꓡ ꓠꓹ ꓟ ꓪꓴ-ꓢ ꓠꓲ ꓶꓼ ꓥꓳ ꓙꓱꓽ ꓖꓶ ꓡ ꓝꓲ ꓠꓯꓼ ꓝꓲ ꓗꓪ ꓕꓲ ꓗꓪ ꓛꓲ ꓮ ꓡꓲ ꓐꓯ ꓥꓳ꓿ ꓪꓴ-ꓢ ꓔꓯ ꓟꓲ ꓫꓸ ꓟꓳ ꓠꓴ ꓪꓽ ꓠꓸ ꓠꓹ ꓢꓴ ꓔꓯ ꓟꓲ ꓮꓽ ꓘꓶ ꓫꓸ ꓟꓳ ꓪ ꓧꓪ ꓧꓪ꓿